ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓫꓵꓽ ꓦ ꓟ ꓦꓲ ꓠꓬꓲꓸ 2026 ꓘꓳꓼ ꓡ ꓢ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓔꓳ ꓔꓱꓹ ꓕ ꓟ ꓚꓱꓹ ꓟꓲ ꓠꓯ ꓡ ꓞꓳ ꓞꓳ ꓙꓳ ꓚꓱꓹˍ ꓐꓰ ꓠ ꓠꓬꓲˍ ꓟ ꓔꓯ ꓒꓳꓹ ꓟ ꓖꓶˍ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓢꓲꓽ ꓫꓬ ꓔꓳ ꓔꓱꓹ ꓕ ꓟ ꓚꓱꓹ ꓔꓯ ꓒꓳ-ꓡꓳ ꓬꓲ ꓟꓲ ꓗꓪ ꓐꓰ ꓐꓯ ꓟ ꓗꓷ ꓡ ꓥꓳ꓿ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ 12 ꓣꓳ ꓔꓯ ꓝꓲ ꓩꓴ ꓗꓷˍ ꓟ ꓧꓪꓸ ꓧꓪ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 10 ꓕꓱ 1 ꓝꓲꓸ ꓗꓪ ꓐꓰ 7 ꓝꓲꓸ ꓗꓪ ꓛꓲ ꓥꓪꓸ ꓢꓲ ꓥꓳ꓿ ꓬꓰ-ꓢꓴ ꓠꓬ ꓬꓲ ꓛꓳꓽ ꓒꓯꓹ 12 ꓣꓳ ꓔꓯ ꓘꓴ ꓔꓯꓹ ꓡ ꓢꓲ ꓟꓽ ꓫꓬꓻˍ ꓟ ꓠꓲꓽ ꓖꓼ ꓓꓳ ꓗꓷ ꓠꓹ ꓟ ꓐꓰ ꓠꓻ ꓫꓵꓽ ꓠꓻ ꓙꓵꓽ ꓮꓽ ꓙꓵ ꓫꓬꓹ ꓓꓻ ꓡꓰ ꓠꓹ ꓟ ꓙꓵꓽ ꓪ ꓖꓶˍ ꓡꓳ꓿ ꓝꓲ ꓓꓴ ꓐꓴ 12 ꓣꓳ ꓟꓲ ꓠꓬ ꓕꓱ ꓡꓱ ꓥꓳ꓿ ꓬꓲ ꓪꓴꓸ ꓕꓲ ꓣꓳ ꓠꓬ ꓒꓲ-ꓕꓱ ꓟꓲ ꓔ ꓟ ꓢꓲ-ꓟꓳ ꓬꓲ ꓠꓬꓲ ꓤ ꓯ-ꓓꓲ-ꓣꓳ꓾ ꓤꓯ-ꓐꓰ-ꓓꓲ ꓬꓲ ꓮ ꓐꓲ ꓬ-ꓗꓴˍ ꓐꓰ ꓬꓲ ꓠꓬꓲ ꓤ ꓬꓳ-ꓦ꓾ ꓒꓲ-ꓡꓲˍ ꓐꓰ ꓐ-ꓕꓳ-ꓡꓳ-ꓟꓲ꓾ ꓕꓳ-ꓟ ꓐꓰ ꓝꓲꓸ ꓫ ꓢꓴ ꓟ-ꓕꓲ꓾ ꓮ-ꓡꓲꓳ-ꓒꓲ ꓬꓲ ꓮ ꓐꓲ ꓬ-ꓗꓴˍ ꓐꓰ ꓕ-ꓓꓲ-ꓪꓴ꓾ ꓠꓲꓹ-ꓡꓱ ꓢꓴ ꓢꓲ-ꓟꓳˍ ꓐꓰ ꓬꓰ-ꓢꓴ ꓔꓯ ꓪꓴꓽ ꓙꓽ ꓢꓴ ꓘꓹ-ꓡꓲꓳ ꓬꓴ-ꓓ ꓥ ꓡꓳ꓿ ꓬꓰ-ꓢꓴ ꓠꓬ ꓕꓱ 12 ꓣꓳ ꓔꓯ ꓝꓲ ꓩꓴ ꓗꓷ ꓢꓲ ꓠꓬꓲ ꓬꓲ ꓪꓽ ꓔꓯ ꓕꓱ ꓡꓱ ꓕꓴ ꓪꓽ ꓖꓶˍ ꓡꓳ꓿ ꓐꓶꓽ ꓞꓳ ꓔꓬ ꓗꓪ ꓕꓽ ꓙꓰ ꓢ-ꓟ-ꓡꓲ ꓡꓳ ꓒꓱ ꓗꓪˍ ꓟꓲ ꓕꓽ ꓓꓴꓽ ꓡꓰ꓿ ꓖꓳ ꓡꓱ ꓥ ꓟꓲ ꓬꓲ-ꓢꓷ-ꓡꓰ ꓕꓲ ꓦꓲ ꓗꓪ ꓒꓲꓼ ꓬꓰˍ ꓟ ꓮ ꓣꓳ ꓔꓬ ꓗꓪ ꓙꓰ ꓕꓱ ꓡꓱ ꓙꓰ ꓕꓱ ꓡꓱ ꓟꓸ ꓟꓲ ꓚ ꓢꓲ ꓟꓴꓽ ꓗꓪ ꓗꓴꓷꓼ ꓠꓶꓽ ꓡꓳ ꓐꓯ ꓖꓶ ꓐꓰ ꓐꓯˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓬꓲ ꓝꓲ ꓓꓴ 12 ꓣꓳ ꓔꓯ ꓙꓵꓽ ꓪ ꓖꓶ ꓢꓲ ꓠꓬꓲ ꓟꓸ ꓟꓲ ꓚ ꓝꓲˍ ꓟ ꓟꓲ ꓥ ꓡꓳ꓿ ꓬꓲ ꓝꓲ ꓓꓴ ꓐꓴ ꓔꓯ ꓬꓲ ꓢꓲ ꓒꓽ ꓬꓰ-ꓢꓴ ꓙꓲ-ꓢꓴ ꓠꓬ ꓠꓲꓽ ꓖꓼ ꓓꓳˍ ꓟ ꓠꓻ ꓫꓬꓻˍ ꓟ ꓙꓵꓽ ꓪ ꓔꓯ ꓖꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓝꓲ ꓓꓴ ꓐꓴ ꓔꓯ ꓙꓵꓽ ꓪ ꓖꓶ ꓢꓲ ꓠꓬꓲ ꓠꓲꓽ ꓖꓼ ꓓꓳˍ ꓟ ꓫꓵꓽ ꓢꓴ ꓔꓯ ꓢꓯꓸ ꓡ ꓝꓲˍ ꓟ ꓠꓻ ꓒꓬꓽ ꓢꓴ ꓔꓳꓸ ꓜꓳꓽ ꓔꓬ ꓢꓴ ꓐꓴ ꓔꓯ ꓫꓬꓹ ꓓꓻ ꓡꓰˍ ꓟ ꓪꓴ-ꓢ ꓶꓼ ꓓꓳ ꓫꓱꓹ ꓓꓳ ꓔꓯ ꓚ ꓟꓸ ꓖꓶ ꓗꓷ ꓟ ꓟꓲ ꓥ ꓡꓳ꓿ ꓬꓲ ꓪꓽ ꓔꓯ ꓪꓴ-ꓢ ꓗꓴꓷꓼ ꓠꓶꓽ ꓡꓳ ꓐꓰ ꓟꓸ ꓟꓲ ꓚ ꓙꓰ ꓝꓲˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓝꓲ ꓓꓴ ꓐꓴ ꓔꓯ ꓙꓵꓽ ꓪ ꓖꓶ ꓢꓲ ꓠꓬꓲ ꓟꓸ ꓟꓲ ꓚ ꓙꓰ ꓝꓲˍ ꓟ ꓟꓲ ꓥ ꓡꓳ꓿ ꓙꓵꓽ ꓪ ꓐꓯˍ ꓟ ꓠꓬ ꓮꓽ ꓘꓶꓹ ꓛꓲ ꓣꓳ ꓚ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓖꓶ ꓔ ꓟ ꓙꓵꓽ ꓪ ꓠꓬ ꓮꓽ ꓘꓶꓻ ꓛꓲ ꓣꓳ ꓚ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓔꓯ ꓚꓱꓹ ꓙ ꓟ ꓟꓲꓽ ꓬꓰˍ ꓟ ꓙꓵꓻ ꓕꓯ ꓬꓲ ꓕꓲ ꓣꓳ ꓔꓴˍ ꓡꓰ ꓬꓲ ꓐ ꓡ ꓥ ꓟꓲ ꓟꓲ ꓠꓯ ꓡ ꓞꓳ ꓔꓯ ꓕꓱ ꓚꓱꓹ ꓙ ꓟ ꓟꓲꓽ ꓗꓪ ꓐ ꓠꓹ ꓟ ꓐꓱ ꓙꓲ ꓪꓽ ꓗꓷ ꓗꓷ ꓟ ꓢꓲ ꓒꓽ ꓥ ꓡꓳ꓿ ꓘꓴ ꓣꓴ ꓢꓳ ꓗꓪ ꓐꓰ ꓪꓴ-ꓢ ꓐꓯ ꓘꓶ ꓚ ꓟ ꓪꓴ-ꓢ ꓟꓲꓽ ꓬꓰˍ ꓟ ꓗꓪ ꓟꓬꓹ ꓛꓲ ꓪꓴꓽ ꓡ ꓟ ꓠꓬ ꓚꓲ ꓛꓬ ꓢꓯꓼ ꓪꓽ ꓗꓪ ꓐꓰ ꓟꓽ ꓥ꓿ ꓢꓲ ꓒꓽ ꓬꓰ-ꓢꓴ ꓙꓲ-ꓢꓴ ꓡꓰ ꓖꓶ ꓡ ꓟ ꓪꓴ-ꓢ ꓢꓯꓼ ꓪꓽ ꓗꓪ ꓐꓰˍ ꓡꓰ ꓥ ꓡꓳ꓿ ꓪꓴ-ꓢ ꓡꓰ ꓖꓶ ꓡ ꓟ ꓙꓵꓽ ꓪꓽ ꓗꓪ ꓐꓰ ꓝꓮꓲ ꓣꓱꓽ ꓛꓰ ꓑꓶꓸ ꓓꓴ ꓘꓴ ꓣꓴ ꓢꓳ ꓠꓬ ꓕꓲ ꓠꓬꓲ ꓠꓲꓹ ꓕꓲ ꓠꓬꓲ ꓮꓽ ꓟꓬꓹ ꓛꓲ ꓪꓴꓽ ꓟꓴ ꓡ ꓟ ꓟꓲ ꓥ ꓡꓳ꓿ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓝꓲ ꓓꓴ ꓕꓲ ꓠꓬꓲ ꓣꓳ ꓟꓲ ꓔꓯ ꓐꓳ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓝꓲ ꓓꓴ ꓐꓴ ꓔꓯ ꓟꓽ ꓪꓽ ꓡꓯꓽ ꓘꓳˍ ꓟ ꓟꓽ ꓫꓱꓹ ꓡꓯꓽ ꓘꓳˍ ꓟ ꓔꓶꓸ ꓗꓪ ꓐꓰ ꓘꓴ ꓔ ꓟ ꓟꓲ ꓥ ꓡꓳ꓿ ꓕꓲ ꓐꓱ ꓠꓬ ꓗꓴꓷꓼ ꓙꓵꓽ ꓢꓴ ꓢꓲꓽ ꓒ ꓐꓴ ꓗꓴ ꓐꓱ ꓶ ꓟꓲꓽ ꓬꓰ ꓢꓴ꓾ ꓕꓲ ꓐꓱ ꓠꓬ ꓝꓲꓸ ꓫ ꓢꓴ꓾ ꓕꓲ ꓐꓱ ꓠꓬ ꓥꓪꓸ ꓧꓪ ꓒ ꓟꓽ ꓪꓽ ꓡꓯꓽ ꓘꓳ ꓟꓽ ꓫꓱꓹ ꓡꓯꓽ ꓘꓳ ꓟꓴꓽ ꓗꓪ ꓔꓬ ꓢꓴ ꓐꓴ ꓥ ꓟꓲ ꓢꓲ ꓒꓽ ꓬꓰ-ꓢꓴ ꓙꓲ-ꓢꓴ ꓝꓲ ꓓꓴ ꓒꓬꓱꓼ ꓡ ꓕꓯ ꓬꓲ ꓪꓽ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓪꓽ ꓡꓯꓽ ꓘꓳ ꓫꓱꓹ ꓡꓯꓽ ꓘꓳˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓝꓲ ꓓꓴ ꓐꓴ ꓠꓬ ꓗꓳꓸ ꓗꓷ ꓟ ꓙꓵꓹ ꓕꓯ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓰ ꓒꓬꓱꓽ ꓛꓱ ꓗꓪ ꓔꓬ ꓢꓴ ꓐꓴ ꓥ ꓟꓲ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓒꓬꓱꓼ ꓡ ꓗꓸ ꓠꓯ ꓬꓲ ꓪꓽ ꓠꓬ ꓕꓲ ꓠꓲꓹ ꓕꓲ ꓪꓺꓼ ꓒꓬꓱꓼ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓠꓯꓸꓼ ꓗꓪ ꓞꓳ ꓫꓵꓽ ꓟꓽ ꓘꓶꓽ꓾ ꓘꓴ ꓣꓴ ꓞꓳ ꓟꓽ ꓘꓶꓽ꓾ ꓡꓲ ꓒꓲꓼ ꓟꓽ ꓘꓶꓽ꓾ ꓠꓴ ꓠꓲꓹ ꓠꓯꓸꓼ ꓗꓪ ꓕꓲ ꓡꓲꓹˍ ꓐꓰ ꓞꓳ ꓙꓳ ꓢꓯꓸ ꓔꓯ ꓠꓹ ꓟ ꓐꓬꓱꓽ ꓮꓽ ꓘꓶꓸ ꓛꓲ ꓣꓳ ꓚ ꓟ ꓟꓲ ꓥ ꓡꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓙꓵꓽ ꓪ ꓖꓶ ꓔ ꓟ ꓝꓲ ꓓꓴ ꓒꓲ-ꓕꓱ ꓗꓪ ꓐꓰ ꓕꓲ ꓞꓸ ꓡꓰ ꓕꓲ ꓞꓸ ꓡ ꓟ ꓗꓽ ꓕꓳ ꓡꓲ ꓘꓴ ꓜꓲ ꓞꓳ ꓠꓬ ꓟꓲ ꓠꓯ ꓗꓪ ꓔꓬ ꓟ ꓞꓳ ꓫꓵꓽ ꓞꓳ ꓙꓲꓽ ꓮꓽ ꓙꓵ ꓐꓴ ꓦ ꓡꓱ ꓔꓬ ꓟ ꓘꓴ ꓜꓲ ꓞꓳ ꓓꓽ ꓕꓲ ꓟ ꓟꓲ ꓥ ꓡꓳ꓿ Universal Church ꓐꓯˍ ꓟ ꓟꓴꓽ ꓗꓴꓸ ꓓꓴ ꓓꓴ ꓗꓪ ꓔꓬ ꓟ ꓞꓳ ꓫꓵꓽ ꓞꓳ ꓙꓲꓽ ꓢꓯꓸ ꓫꓵꓽ ꓢꓯꓸ ꓙꓵꓽ ꓮꓽ ꓙꓵ ꓐꓴ ꓗꓪꓽ ꓫꓵˍ ꓟ ꓘꓴ ꓜꓲ ꓞꓳ ꓥ ꓡꓳ꓿ ꓘꓴ ꓜꓲ ꓞꓳ ꓠꓯꓸꓼ ꓗꓪ ꓞꓳ ꓫꓵꓽ ꓞꓳ ꓙꓲꓽ ꓮꓽ ꓙꓵ ꓐꓽˍ ꓟ ꓡꓰ ꓟꓽ ꓞꓲ ꓡꓲ ꓒꓲꓼ ꓟꓽ ꓪꓽˍ ꓟ ꓡꓲ ꓒꓲꓼ ꓟꓽ ꓫꓱꓸ ꓡꓯꓽ ꓘꓳˍ ꓟ ꓮꓽ ꓙꓵ ꓠꓬ ꓢꓲ ꓒꓽ ꓠꓯꓸꓼ ꓗꓪ ꓢꓲ ꓒꓽ ꓠꓴ ꓠꓲꓹ ꓠꓯꓸꓼ ꓗꓪ ꓮꓽ ꓙꓵ ꓢꓴ ꓠꓬ ꓕꓲ ꓠꓲꓹ ꓕꓲ ꓪꓺꓼ ꓪꓽ ꓡꓯꓽ ꓘꓳ ꓫꓱꓸ ꓡꓯꓽ ꓘꓳˍ ꓟ ꓟꓲ ꓥ ꓡꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓟꓴꓽ ꓗꓪ ꓗꓴꓷꓼ ꓠꓶꓽ ꓡꓺꓳ ꓟꓸ ꓟꓲ ꓚ ꓝꓲˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓟꓴꓽ ꓗꓪ ꓗꓴꓷꓼ ꓐꓯˍ ꓟ ꓠꓬ ꓟꓲ ꓠꓯ ꓡ ꓞꓳ ꓐꓴ ꓫꓵꓻ ꓡꓰ ꓗꓸ ꓠꓯꓸ ꓡꓰ ꓟꓴꓽ ꓗꓪ ꓗꓴꓷꓼ ꓗꓪ ꓛꓲ ꓠꓹ ꓟ ꓟꓽ ꓥ꓿ ꓢꓲ ꓒꓽ ꓬꓰ-ꓢꓴ ꓙꓲ-ꓢꓴ ꓠꓬ ꓬꓲ ꓗꓪ ꓐꓰ ꓪꓴꓸ ꓔꓴ ꓢꓲ ꓠꓬꓲ ꓮ ꓟꓶ ꓗꓪ ꓚꓪ ꓡꓰ ꓟꓴꓽ ꓗꓪ ꓗꓴꓷꓼ ꓒꓱ ꓶ ꓟꓴꓽ ꓗꓪ ꓗꓴꓷꓼ ꓗꓪ ꓙꓰ ꓠꓹ ꓟ ꓐꓱ ꓪꓴꓸ ꓔꓴ ꓔꓬ ꓟ ꓥ ꓡꓳ ꓐꓰ ꓠꓴ ꓥꓪ ꓔꓯ ꓐꓯ ꓟꓸ ꓖꓶ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓔꓱꓹ ꓚꓵˍ ꓟ ꓢꓲ ꓡꓲ ꓟ ꓠꓴ ꓠꓲꓹ ꓙꓳˍ ꓟ ꓪꓽ ꓡꓯꓽ ꓘꓳ ꓫꓱꓸ ꓡꓯꓽ ꓘꓳˍ ꓟ ꓡ ꓞꓳ ꓞꓳ ꓒꓬꓱꓼ ꓠꓹ ꓟ ꓐꓬꓱꓽ ꓠꓴ ꓥꓪ ꓔꓯ ꓠꓬꓲꓸ ꓠꓬꓲ ꓟꓸ ꓖꓶ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓴ ꓠꓲꓹ ꓢꓲ ꓒꓽ ꓥ ꓟ ꓑꓶꓸ ꓓꓴ ꓥ ꓡꓳ꓿ ꓠꓬꓲꓸ ꓠꓬꓲ ꓠꓴ ꓥꓪ ꓔꓯ ꓥ ꓟꓲ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓡꓰ ꓟꓸ ꓟꓲ ꓚ ꓬꓰ ꓠꓹ ꓟ ꓐꓬꓱꓽ ꓠꓴ ꓥꓪ ꓔꓯ ꓘꓴ ꓔꓬ ꓟ ꓟꓲ ꓥ ꓡꓳ꓿ ꓣꓳ ꓦꓲ ꓘꓴꓽ ꓗꓪ ꓔꓬ ꓢꓴ ꓐꓴ ꓔꓯ ꓓ-ꓪꓴ ꓠꓴ ꓠꓲꓹ ꓟꓸ ꓖꓶ ꓢꓲ ꓠꓬꓲ ꓪꓴ-ꓢ ꓐꓯ ꓘꓶ ꓔꓯ ꓐꓯ ꓟꓸ ꓖꓶ ꓠꓹ ꓟ ꓐꓬꓱꓽ ꓙꓽ ꓣꓳˍ ꓟ ꓠꓲꓹ ꓟ ꓙꓲ-ꓢꓴ ꓢꓲ ꓤ ꓕꓲ ꓣꓳ ꓠꓬ ꓮ ꓡꓲ ꓐꓰ ꓞꓳ ꓣꓳ ꓢꓯꓸ ꓔꓬ ꓠꓹ ꓟ ꓐꓬꓱꓽ ꓠꓴ ꓠꓲꓹ ꓟꓸ ꓖꓶ ꓠꓹ ꓟ ꓐꓬꓱꓽ ꓠꓴ ꓥꓪ ꓔꓯ ꓘꓴ ꓔꓬ ꓟ ꓟꓲ ꓥ ꓡꓳ꓿ ꓠꓬꓲꓸ ꓠꓬꓲ ꓠꓴ ꓥꓪ ꓣꓳ ꓠꓯꓸꓼ ꓗꓪ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓡꓰ ꓠꓴ ꓥꓪ ꓔꓯ ꓪꓴ-ꓢ ꓠꓴ ꓠꓲꓹ ꓔꓯ ꓠꓱꓸ ꓐꓯꓼ ꓢꓴ ꓔꓯ ꓟꓸ ꓖꓶ ꓠꓹ ꓟ ꓐꓬꓱꓽ ꓘꓴ ꓔꓬ ꓟ ꓟꓲ ꓥ ꓡꓳ꓿ ꓣꓳ ꓠꓬ ꓮ ꓡꓲ ꓐꓰ ꓞꓳ ꓙꓳ ꓢꓯꓸ ꓔꓬ ꓡ ꓣꓳ ꓚꓲ ꓛꓬ ꓚꓱ ꓚꓲ ꓛꓬ ꓣꓳ ꓓꓴ ꓙꓽ ꓠꓬꓲ ꓡꓯ꓿ ꓢꓲ ꓒꓽ ꓬꓰ-ꓢꓴ ꓙꓲ-ꓢꓴ ꓡꓰ ꓠꓬꓲꓸ ꓠꓬꓲ ꓠꓴ ꓥꓪ ꓔꓯ ꓟꓴ ꓗꓪ ꓗꓴꓷꓼ ꓠꓶꓽ ꓡꓳ ꓐꓰ ꓐꓯ ꓔꓬ ꓟ ꓟꓲ ꓥ ꓡꓳ꓿ ꓠꓴ ꓥꓪ ꓣꓳ ꓞꓳ ꓙꓳ ꓚꓱꓹ ꓗꓪ ꓢꓲ ꓒꓽ ꓐꓰ ꓕꓲ ꓪꓺꓼ ꓞꓳ ꓙꓳ ꓔꓬ ꓡ ꓣꓳ ꓚꓲ ꓛꓬ ꓚꓱꓹ ꓔꓯ ꓚꓲ ꓛꓬ ꓓꓴ ꓙꓽ ꓠꓬꓲ ꓡꓯ꓿ ꓢꓲ ꓒꓽ ꓠꓯꓸꓼ ꓗꓪ ꓡ ꓓꓴ ꓬꓲ ꓡꓯ꓿ ꓢꓲ ꓒꓽ ꓔꓯ ꓘꓳ ꓣꓴ ꓓꓴ ꓬꓲ ꓡꓯ꓿ ꓠꓸ ꓡꓳꓸ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓐꓹ ꓗꓪ ꓠꓬ ꓟꓲ ꓠꓯ ꓡ ꓞꓳ ꓞꓳ ꓙꓳ ꓚꓱꓹ ꓔꓯ ꓙꓽ ꓢꓲ ꓓꓽ ꓮꓸ ꓠꓽ ꓗꓪ ꓐꓰ ꓙꓽ ꓟꓸ ꓖꓶ ꓡ ꓥꓳ꓿ ꓠꓬꓲꓸ ꓠꓬꓲ ꓥꓯ ꓤ ꓠꓴ ꓤ ꓐꓴ ꓔꓯ ꓐꓯ ꓠꓹ ꓟꓽ ꓗꓹ ꓟ ꓫꓸ ꓪ ꓫꓵꓽ ꓚꓱꓹ ꓗꓪ ꓐꓰ ꓢꓶ ꓙ ꓟꓳ ꓙ ꓩꓴ ꓡ ꓥꓳ꓿ ꓓ-ꓪꓴ ꓠꓬ ꓞꓳ ꓟꓳꓽ ꓫꓸ ꓪ ꓔꓯ ꓡꓰ ꓠ ꓠꓹ ꓠ ꓗꓹ ꓡꓳ꓿ ꓣꓳ ꓕꓱ ꓡꓱ ꓐꓯ ꓔꓬ ꓟ ꓦꓬꓼ ꓠꓬꓲ ꓟꓬꓽ ꓡ ꓕꓯ ꓤ ꓠꓴ ꓤ ꓐꓴ ꓬꓲ ꓪꓽ ꓠꓲꓹ ꓟ ꓠꓲꓹ ꓗꓪ ꓥꓯ ꓞꓳ ꓟꓳꓽ ꓫꓸ ꓪ ꓔꓯ ꓡꓰ ꓠ ꓠꓹ ꓠ ꓡꓳ ꓥ ꓐꓰ ꓙꓽ ꓟꓶ ꓢꓲ ꓬꓲ ꓪꓽ ꓒꓬꓱꓼ ꓠꓲꓹ ꓫꓵˍ ꓟ ꓬꓲ ꓪꓽ ꓓꓴꓽ ꓙˍ ꓟ ꓙꓳ ꓥ ꓟꓲ ꓞꓳ ꓟꓳꓽ ꓐꓴ ꓟꓽ ꓪꓽ ꓡ ꓐꓷˍ ꓥꓳ ꓐꓰ ꓬꓲ ꓪꓽ ꓪꓴꓸ ꓠꓶꓸ ꓗꓪ ꓙꓽ ꓟꓶ ꓡꓰˍ ꓟ ꓙꓳˍ ꓡꓳ꓿ ꓞꓳ ꓟꓳꓽ ꓐꓴˍ ꓡꓰ ꓜꓳꓽˍ ꓥꓳ꓾ ꓞꓳ ꓟꓳꓽ ꓐꓴˍ ꓡꓰ ꓓꓻˍ ꓥꓳ꓾ ꓞꓳ ꓟꓳꓽ ꓐꓴˍ ꓡꓰ ꓢꓶꓸ ꓔ ꓥꓳ ꓐꓰ ꓞꓳ ꓟꓳꓽ ꓐꓴ ꓕꓱ ꓡꓱ ꓙꓽ ꓟꓶˍ ꓟ ꓠꓬ ꓥꓳꓽ ꓡꓰˍ ꓟ ꓥ ꓡꓳ꓿ ꓞꓳ ꓟꓳꓽ ꓐꓴ ꓙꓽ ꓟꓶˍ ꓟ ꓡꓰ ꓐꓰ ꓕꓱ ꓡꓱ ꓐꓯ ꓖꓶˍ ꓕꓯ ꓤ ꓠꓴ ꓤ ꓐꓴ ꓕꓲ ꓜꓶꓻ ꓗꓪ ꓫꓬꓹ ꓔꓱꓹ ꓠꓹ ꓟ ꓮꓽ ꓘꓶꓻ ꓬꓲꓻ ꓫꓸ ꓡꓰˍ ꓟ ꓥ ꓡꓳ꓿ ꓖꓳ ꓡꓱ ꓐꓯˍ ꓠꓬ ꓮ ꓡꓲ ꓠ ꓠꓹ ꓢ ꓠꓽ ꓫꓸ ꓪ ꓔꓯ ꓕꓱ ꓠ ꓗꓹ ꓡ ꓐꓯˍ ꓠꓬ ꓬꓲ ꓪꓽ ꓬꓰ ꓠꓲꓹ ꓫꓵˍ ꓟ ꓬꓲ ꓪꓽ ꓬꓰ ꓥꓳꓽ ꓡꓰˍ ꓟ ꓔꓯ ꓕꓱ ꓟ ꓠꓬ ꓕꓱ ꓡꓱ ꓥ ꓡꓳ꓿ ꓕꓱ ꓡꓱ ꓬꓰˍ ꓟ ꓠꓬ ꓟꓽ ꓙꓵ꓾ ꓕꓱ ꓡꓱ ꓬꓰˍ ꓟ ꓠꓬ ꓙꓵꓻˍ ꓡꓳ ꓐꓰ ꓬꓲ ꓪꓽ ꓠ ꓠꓹ ꓢ ꓠꓽ ꓫꓸ ꓪ ꓔꓯ ꓕꓱ ꓠꓹ ꓟ ꓐꓱ ꓶ ꓥꓯ ꓣꓳ ꓮ ꓐꓽ ꓟ ꓣꓱꓽ ꓢꓴ ꓐꓴ ꓮ ꓕꓲ ꓣꓳ ꓙꓬ ꓟ ꓥ ꓡꓳ꓿ ꓝꓮꓲ ꓠꓽ ꓐ ꓠꓬꓲ ꓥꓯ ꓕꓽ ꓥꓳ ꓓꓶꓽ ꓗꓷ ꓓꓴ ꓥ ꓢꓶ ꓠꓴ ꓟꓽ ꓥꓶ ꓠꓽ ꓡꓰ ꓐꓯ ꓥꓪ ꓡꓰ ꓓꓶꓽ ꓓꓴ ꓥꓳ ꓐꓰ ꓕꓲ ꓐꓱ ꓮ ꓐꓽ ꓟ ꓣꓱꓽ ꓢꓴ ꓐꓴ ꓠꓬꓲ ꓕꓱ ꓡꓱ ꓐꓯ ꓔꓬ ꓟ ꓔꓯ ꓣꓳ ꓡꓳ ꓟꓳˍ ꓡꓳ꓿ ꓕꓱ ꓟ ꓠꓬ ꓮ ꓐꓽ ꓮ ꓟ ꓐꓴ ꓠꓲꓹ ꓟ ꓜꓲꓽ ꓟꓽ ꓘꓴ ꓟ ꓑꓶꓸ ꓓꓴ ꓠꓲꓹ ꓢꓲꓼˍ ꓟ ꓑꓶꓸ ꓓꓴ ꓕꓱ ꓗꓷ ꓡ ꓟ ꓫꓸ ꓪ ꓐꓰ ꓡ ꓥ ꓟꓲ ꓕꓱ ꓗꓪ ꓢꓯꓼ ꓖꓶ ꓠꓲꓹ ꓫꓵˍ ꓟ ꓠꓬ ꓮꓸ ꓫꓵ ꓪꓴꓸ ꓠꓬꓲ ꓥꓴ ꓔꓬ ꓡ꓿ ꓬꓲ ꓥꓴ ꓔꓬ ꓟ ꓬꓲ ꓚꓱꓹ ꓔꓯ ꓣꓳ ꓢꓷꓸ ꓔꓯ ꓢꓲ ꓕꓱ ꓟ ꓠꓬ ꓥꓴ ꓟꓽ ꓛꓵ꓾ ꓕꓱ ꓡꓱ ꓫꓵꓽ ꓔꓯ ꓠꓬ ꓥꓳ ꓠꓹ ꓟ ꓔ ꓥꓪ ꓜꓽ ꓥꓪ ꓜꓽ ꓟꓶ ꓐꓰ ꓐꓰ ꓢꓲ ꓠꓬꓲ ꓡ ꓠꓹ ꓟ ꓗꓪ ꓕꓱ ꓡꓱ ꓟꓽ ꓗꓷ ꓡꓰ ꓠꓹ ꓟ ꓮ ꓡꓲ ꓜꓽ ꓟꓳ ꓢꓲ ꓔꓬ ꓠꓹ ꓟ ꓔꓯ ꓥ ꓟꓲ ꓬꓲ ꓪꓽ ꓠꓸ ꓑꓳ ꓗꓪ ꓠ ꓠꓹ ꓢ ꓡꓰ ꓠꓽ ꓫꓸ ꓪ ꓔꓯ ꓕꓱ ꓗꓷ ꓕꓲ ꓠꓬꓲ ꓟꓬꓽ ꓠꓬꓲ ꓙꓲˍ ꓟ ꓥ ꓡꓳ꓿ ꓝꓮꓲ ꓠꓽ ꓐ ꓢ ꓠꓬ ꓮꓽ ꓘꓶꓸ ꓠꓸ ꓟꓬ ꓖꓶ ꓗꓷ ꓠꓴ ꓠꓬ ꓪꓴ-ꓢ ꓥ ꓟ ꓑꓶꓸ ꓓꓴ ꓣꓳ ꓢꓴ ꓔꓯ ꓖꓶ ꓐꓰ ꓮ ꓐꓽ ꓟ ꓣꓱꓽ ꓢꓴ ꓐꓴ ꓕꓱ ꓡꓱ ꓐꓯ ꓔꓬ ꓟ ꓮꓽ ꓟꓬꓹ ꓙꓳˍ ꓟ ꓥ ꓡꓳ꓿ ꓖꓳ ꓡꓱ ꓐꓯ ꓠꓬ ꓮ ꓡꓲ ꓟꓸ ꓖꓶ ꓠꓯꓹ ꓡ ꓐꓯ ꓠꓬ ꓥꓪ ꓜꓽ ꓥꓪ ꓜꓽ ꓟꓶ ꓠꓴ ꓶꓻ ꓤ ꓟꓽ ꓥ ꓟ ꓑꓶꓸ ꓓꓴ ꓠꓴ ꓡꓳ ꓖꓪ ꓠꓲꓹ ꓫꓵˍ ꓠꓬ ꓓꓲꓽ ꓢꓲ ꓕꓲ ꓐꓹ ꓤ ꓡꓳ ꓖꓪ ꓓꓴ ꓬꓲ ꓐꓰ ꓬꓲ ꓪꓽ ꓠꓲꓹ ꓟ ꓗꓪ ꓓꓴ ꓡꓰ ꓠꓽ ꓐꓯ ꓖꓶˍ ꓠꓬ ꓟꓬꓽ ꓠꓬꓲ ꓙꓲ ꓖꓴ ꓙꓳˍ ꓟ ꓥ ꓡꓳ꓿ ꓠꓬꓲ ꓤ ꓠꓬꓲ ꓟ ꓐꓴ ꓠꓯꓸ ꓘꓴ ꓗꓪ ꓥ ꓟꓲ ꓟꓬꓽ ꓠꓬꓲ ꓠꓴ ꓠꓲꓹ ꓟꓬꓽ ꓡ ꓓꓴ ꓥ ꓟ ꓬꓲ ꓙꓱ ꓥ ꓡꓳ꓿ ꓝꓮꓲ ꓠꓽ ꓐ ꓡꓲ ꓠꓬ ꓠꓴ ꓔꓯ ꓮ ꓡꓲ ꓟ ꓡꓰ ꓟꓸ ꓖꓶ ꓡ ꓡ ꓤ ꓠꓴ ꓤ ꓐꓴ ꓕꓲ ꓫꓵꓽ ꓫꓵꓽ ꓬꓲ ꓥꓳꓽ ꓡꓰ ꓕꓯ ꓮ ꓐ ꓮ ꓟ ꓣꓱꓽ ꓢꓴ ꓐꓴ ꓕꓱ ꓡꓱ ꓠ ꓠꓬꓲ ꓔꓬ ꓟ ꓙꓳˍ ꓡꓳ꓿ ꓕꓱ ꓡꓱ ꓟꓽ ꓠ ꓠꓬꓲ ꓪ ꓡꓰ ꓠꓹ ꓟ ꓥ ꓟꓲ ꓣꓳ ꓮꓽ ꓘꓶꓸ ꓜꓽ ꓟꓳ ꓛꓬ ꓟ ꓥ ꓡꓳ꓿ ꓝꓮꓲ ꓠꓽ ꓐ ꓥꓪ ꓠꓬ ꓛꓳ ꓬꓲ ꓪꓽ ꓤ ꓠꓴ ꓠꓬ ꓮꓽ ꓘꓶꓸ ꓓ ꓠꓴ ꓠꓬ ꓮꓸ ꓫꓵ ꓡꓲ ꓟꓽ ꓓ ꓐꓰ ꓕꓱ ꓡꓱ ꓐꓯ ꓔꓬ ꓟ ꓮ ꓐ ꓮ ꓟ ꓥ ꓟꓲ ꓙꓳˍ ꓡꓳ꓿ ꓐꓯ ꓠꓲꓹ ꓫꓵˍ ꓟ ꓠꓬ ꓕꓱ ꓗꓪ ꓮ ꓐ ꓮ ꓟ ꓣꓱꓽ ꓢꓴ ꓐꓴ ꓥꓪ ꓤ ꓟꓶ ꓥ ꓟꓲ ꓓ ꓥꓪ ꓤ ꓟꓶ ꓠꓴ ꓥ ꓟꓲ ꓬꓲꓻ ꓘꓴ ꓬꓲꓻ ꓐ ꓡ ꓡꓳ꓿ ꓮꓸ ꓫꓵ ꓗꓪ ꓥ ꓟꓲ ꓠꓴ ꓓꓻ ꓟ ꓡꓰ ꓐꓰ ꓢꓴ ꓤ ꓢꓴ ꓤ ꓟꓶ ꓥ ꓟꓲ ꓥꓪ ꓤ ꓟꓶ ꓪ ꓡꓰ ꓐꓰ ꓓꓻ ꓟ ꓥ ꓡꓳ ꓐꓰ ꓬꓲ ꓪꓽ ꓠꓬꓲ ꓗꓳꓸ ꓚ ꓗꓪ ꓙꓲˍ ꓟ ꓠꓲꓹ ꓟ ꓡꓳꓸ ꓟꓳ ꓪ ꓠꓹ ꓟ ꓐꓱ ꓶ ꓮ ꓐ ꓮ ꓟ ꓣꓱꓽ ꓢꓴ ꓐꓴ ꓠꓬ ꓐꓯ ꓖꓶ ꓠ ꓗꓹ ꓟ ꓥ ꓡꓳ꓿ ꓝꓮꓲ ꓠꓽ ꓐ ꓛꓳ ꓠꓬ ꓦꓲ ꓘꓴꓽ ꓗꓪ ꓛꓲ ꓔꓯ ꓢꓲ ꓠꓴ ꓟꓸ ꓠꓲ ꓐꓰ ꓐꓯˍ ꓟ ꓕꓲ ꓖ ꓕꓲ ꓧꓪꓹ ꓞꓳ ꓤ ꓮꓽ ꓟꓬꓹ ꓔꓬ ꓟ ꓗꓪ ꓣꓳ ꓤ ꓣꓳ ꓠꓱ ꓡꓰ ꓬꓲ ꓛꓰ ꓥꓳ ꓛꓰ ꓬꓲ ꓗꓷ ꓡ ꓕꓯ ꓮ ꓐ ꓮ ꓟ ꓣꓱꓽ ꓢꓴ ꓐꓴ ꓐꓯˍ ꓟ ꓫꓸ ꓪ ꓕꓱ ꓟ ꓠꓬ ꓠꓴ ꓦꓲ ꓘꓴꓽ ꓗꓪ ꓛꓲ ꓓꓽ ꓢꓲ ꓠꓴ ꓔꓯ ꓒ ꓠꓽ ꓟꓸ ꓠꓲ ꓐꓯˍ ꓟ ꓫꓸ ꓪ ꓥ ꓡꓳ꓿ ꓕꓱ ꓫꓸ ꓪ ꓔꓯ ꓠꓬ ꓐꓯ ꓟꓽ ꓓ ꓮ ꓡꓲ ꓔ ꓠꓲ ꓥ ꓐꓯ ꓠꓬ ꓣꓳ ꓮ ꓐ ꓮ ꓟ ꓣꓱꓽ ꓢꓴ ꓔꓯ ꓮꓽ ꓘꓶꓸ ꓙꓳ ꓟ ꓑꓶꓸ ꓓꓴ ꓦꓲ ꓘꓴꓽ ꓗꓪ ꓡ ꓙꓰ ꓟꓽ ꓑꓶꓸ ꓟ ꓝꓮꓲ ꓠꓱꓸ ꓐꓰ ꓕꓲ ꓖ ꓗꓪ ꓙꓰ ꓠꓲꓹ ꓫꓵˍ ꓟ ꓠꓲꓹ ꓟ ꓕꓱ ꓡꓱ ꓗꓷ ꓡ ꓥꓳ꓿ ꓕꓱ ꓟ ꓔꓯ ꓥ ꓟꓲ ꓮ ꓐ ꓮ ꓟ ꓣꓱꓽ ꓢꓴ ꓐꓴ ꓚ ꓟꓳ ꓓꓴ ꓬꓲ ꓡꓯ꓿ ꓝꓮꓲ ꓠꓽ ꓐ ꓫꓵꓽ ꓠꓬ ꓠꓴ ꓪꓴꓽ ꓡ ꓕꓲ ꓢꓷꓸ ꓢꓷꓸ ꓥꓳ ꓐꓰ ꓐꓯˍ ꓟ ꓤ ꓠꓴ ꓤ ꓐꓴ ꓕꓲ ꓫꓵꓽ ꓫꓵꓽ ꓟꓽ ꓢꓷꓸ ꓔ ꓕꓯ ꓮ ꓐ ꓮ ꓟ ꓣꓱꓽ ꓢꓴ ꓐꓴ ꓙꓵꓻ ꓙꓱ ꓠꓯꓸ ꓗꓪ ꓮꓽ ꓘꓶꓸ ꓖꓳ ꓧꓳꓽ ꓗꓷ ꓠꓽ ꓔ ꓟ ꓥ ꓡꓳ꓿ ꓬꓲ ꓪꓽ ꓔꓯ ꓠꓴ ꓪꓴꓽ ꓡ ꓕꓽ ꓢꓷꓸ ꓢꓷꓸ ꓡ ꓥꓳ ꓐꓰ ꓟꓽ ꓐꓯ ꓐꓯ ꓥꓪ ꓤ ꓥꓪ ꓤ ꓟꓶ ꓕꓱ ꓟ ꓕꓱ ꓡꓱ ꓬꓰ ꓠꓬ ꓕꓱ ꓡꓱ ꓥ ꓡꓳ꓿ ꓕꓱ ꓡꓱ ꓬꓰ ꓕꓯ ꓢꓲ ꓠꓬꓲ ꓡ ꓠꓹ ꓟ ꓦꓬꓼ ꓠꓬꓲ ꓬꓲ ꓙꓵꓻ ꓠꓲꓹ ꓘꓴꓽ ꓗꓪ ꓙꓲˍ ꓟ ꓔꓯ ꓡꓰ ꓡꓳꓸ ꓟꓳ ꓢꓲ ꓙꓲˍ ꓟ ꓟꓬꓱꓽ ꓔꓯ ꓬꓰ ꓐ ꓡ ꓟ ꓥꓳ꓿ ꓢꓴ ꓡꓲ ꓣꓳ ꓔꓯ ꓠꓲꓹ ꓠꓴ ꓡ ꓥꓳ꓾ ꓪꓽ ꓪꓴꓽ ꓘꓳ ꓡ ꓥꓳ꓿ ꓐꓰ ꓕꓱ ꓡꓱ ꓟꓸ ꓖꓶ ꓕꓲ ꓠꓬꓲ ꓟꓬꓽ ꓠꓬꓲ ꓙꓲ ꓖꓴ ꓙꓳˍ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓠꓬꓲꓸ ꓠꓬꓲ ꓥꓪ ꓡꓰ ꓐꓰ ꓟꓸ ꓖꓶ ꓩꓴ ꓡ ꓟ ꓥꓯ ꓤ ꓠꓴ ꓤ ꓐꓴ ꓔꓯ ꓐꓰ ꓟꓽ ꓓ ꓟꓽ ꓫꓸ ꓪ ꓫꓵꓻ ꓘꓶꓽ ꓗꓪ ꓐꓰ ꓐꓰ ꓟꓸ ꓖꓶ ꓩꓴ ꓡ ꓟ ꓥ ꓡꓳ꓿ ꓣꓳ ꓮꓽ ꓙꓵ ꓢꓴ ꓥ ꓟꓲ ꓠꓻ ꓡꓳ ꓢꓲ ꓞꓳ ꓫꓴꓽ ꓙꓰ ꓓꓴ ꓬꓰ ꓡꓰ ꓐꓰ ꓐꓯ ꓩꓴ ꓡ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓠꓻ ꓠꓬꓲˍ ꓟ ꓔꓯ ꓒꓳꓹ ꓟ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠꓻ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓟꓶꓽ ꓙꓲ ꓠꓽ ꓚꓲ ꓒꓳꓽ ꓛꓬꓽ ꓘꓹ ꓗꓪ ꓚꓳ ꓞꓳ ꓪꓴꓽ ꓤ ꓣꓳ ꓓꓶꓸ ꓡꓰ ꓠꓻ ꓠꓬꓲ ꓔ ꓟ ꓔꓯ ꓒꓳꓹ ꓟ ꓖꓶ ꓓꓴ ꓥꓳ꓿ ꓬꓲ ꓡꓰ ꓠꓻ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳꓻ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ꓾ ꓟꓽ ꓥ ꓠꓬ ꓠꓲꓽ ꓪꓸ ꓔꓲ ꓢ-ꓓꓯ ꓗꓪ ꓐꓰ ꓥ ꓡ ꓐꓯˍ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓕꓱ ꓕꓲ ꓫꓵꓽ ꓠꓽ ꓥ ꓟꓲ ꓣꓳ ꓢꓲꓽ ꓫꓬ ꓟ ꓦ ꓚꓱꓹ ꓔꓯ ꓟꓳꓸ ꓝꓸ ꓢꓷꓸ ꓣꓳ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓠꓬ ꓢꓲꓽ ꓫꓬ ꓟ ꓦ ꓚꓱꓹ ꓔꓯ ꓟꓳꓸ ꓠ ꓠꓬꓲ ꓔ ꓟ ꓡꓰ ꓐꓰ ꓕꓲ ꓡꓰ ꓢꓲꓽ ꓫꓬ ꓟ ꓦ ꓠꓬ ꓣꓳ ꓠꓯꓸꓼ ꓗꓪ ꓬꓲꓼ ꓡ ꓢꓲ ꓠꓬꓲ ꓢꓲꓽ ꓫꓬ ꓟ ꓦ ꓬꓲ ꓢꓷꓸ ꓡꓰ ꓓꓴ ꓥ ꓟ ꓘ-ꓣꓲ-ꓜꓲ ꓐꓯˍ ꓟ ꓠꓴꓽˍ ꓟ ꓙꓽ ꓣꓳꓽˍ ꓟ ꓢꓴ ꓔꓯ ꓝꓴꓲ ꓬꓸ ꓖꓶ ꓐ ꓡ ꓟ ꓕꓱ ꓡꓱ ꓫꓵꓽ ꓕꓲ ꓫꓵꓽ ꓡꓰ ꓕꓲ ꓫꓵꓽ ꓬꓲ ꓢꓷꓸ ꓡꓰ ꓓꓴ ꓥ ꓟ ꓕꓱ ꓟ ꓟꓽ ꓙꓳ ꓡꓰ ꓖꓴꓽ ꓘꓹ ꓟ ꓠꓲꓹ ꓟ ꓙꓳ ꓟꓲ ꓓꓳꓽ ꓧꓪꓸ ꓟ ꓙꓳ ꓚꓲꓸ ꓛꓬ ꓓꓰꓽ ꓢꓲ ꓓꓻ ꓥ ꓐꓯˍ ꓟ ꓠꓲꓹ ꓟ ꓙꓳ ꓡ ꓕꓯ ꓠꓬ ꓢꓲꓽ ꓫꓬ ꓟ ꓦ ꓟꓽ ꓗꓷ ꓡꓰ ꓠꓲꓽ ꓪꓸ ꓔꓲ ꓢ-ꓓꓯ ꓢꓷꓸ ꓗꓷ ꓡꓰ ꓢꓲ ꓠꓬꓲ ꓢꓲ ꓛꓲ ꓓꓽ ꓟ ꓫꓴꓻ ꓓꓽ ꓟ ꓓꓳ ꓡ ꓟ ꓚꓱꓹ ꓔꓯ ꓐꓯ ꓟꓸ ꓖꓶ ꓡꓳ ꓬꓳ꓿ ꓠꓲꓹ ꓬꓲ ꓛꓬ ꓐꓯ ꓢꓴ ꓟ ꓠꓬ ꓬꓲ ꓠꓬ ꓢꓲꓽ ꓫꓬ ꓟ ꓦ ꓔꓯ ꓟꓬꓱꓺ ꓬꓲ ꓢꓷꓸ ꓡꓰ ꓓꓴ ꓢ ꓫꓵꓽ ꓕꓱ ꓡꓱ ꓐꓯ ꓟꓸ ꓖꓶ ꓡ ꓐꓷ꓿ ꓕꓲ ꓫꓵꓽ ꓠꓬ ꓢꓲꓽ ꓫꓬ ꓟ ꓦ ꓠꓬ ꓬꓲ ꓪꓴꓸ ꓕꓯ ꓠꓬ ꓮꓸ ꓟꓳꓼ ꓡꓳꓽ ꓕꓴ ꓡꓰ ꓐꓰ ꓗꓷ ꓡꓰ ꓢꓲ ꓠꓬꓲ ꓗꓲꓸ ꓠꓬꓲ ꓮ ꓤ ꓤ ꓠꓬ ꓢꓲ ꓝꓲꓼ ꓒꓬꓱꓼ ꓡ ꓡꓳ ꓐꓰ ꓕꓱ ꓡꓱ ꓐꓯˍ ꓡꓳ꓿ ꓢꓲ ꓝꓲꓼ ꓠꓬ ꓮ ꓤ ꓤ ꓤ ꓠꓱ ꓤ ꓒꓬꓱꓼ ꓡꓳ ꓐꓰ ꓕꓱ ꓡꓱ ꓐꓯˍ ꓐꓷ꓿ ꓬꓲ ꓡꓰ ꓐꓯ ꓟꓲ ꓢꓯꓸ ꓟ ꓠꓬ ꓮꓸ ꓟꓳꓼ ꓡꓳ ꓕꓴ ꓕꓱ ꓡꓱ ꓗꓷ ꓡ ꓟ ꓐꓯˍ ꓟ ꓠꓬ ꓮꓽ ꓘꓶꓸ ꓡꓲꓽˍ ꓟ ꓡꓲꓽˍ ꓟ ꓐꓯˍ ꓟ ꓠꓬ ꓕꓱ ꓟ ꓠꓬ ꓟꓽ ꓒꓲꓸˍ ꓟ ꓕꓱ ꓡꓱ ꓫꓵꓽ ꓔꓯ ꓐꓯ ꓠꓬ ꓖꓳ ꓟ ꓡꓰ ꓟꓽ ꓞꓲ ꓞꓲꓼ ꓔꓯ ꓡꓯꓼ ꓙꓱˍ ꓟ ꓢ-ꓟꓲ-ꓫꓲ ꓐꓯˍ ꓟ ꓪꓴ-ꓢ ꓐꓰ ꓶ ꓕꓲ ꓞꓲꓼ ꓕꓲ ꓑ ꓕꓱ ꓡꓱ ꓡꓯꓼ ꓙꓱˍ ꓟ ꓐꓯˍ ꓟ ꓬꓲ ꓟꓸ ꓟꓲ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓖꓳ ꓕꓲ ꓙꓵꓹ ꓗꓪ ꓠꓬ ꓳ-ꓐꓯ-ꓓꓲ-ꓠꓴ ꓐꓯˍ ꓟ ꓠ ꓠꓹ ꓔ ꓟ ꓐꓯ ꓘꓶꓽ ꓠ ꓠꓹ ꓔ ꓟ ꓛꓳ ꓑꓸ ꓕꓲ ꓣꓳˍ ꓡꓰ ꓐꓰ ꓕꓱ ꓡꓰ ꓠ ꓠꓹ ꓔ ꓟ ꓗꓷ ꓡꓰ ꓓꓴ ꓟ ꓔꓯ ꓐꓯ ꓠꓲꓹ ꓫꓵˍ ꓟ ꓥ ꓪ꓿ ꓖꓳ ꓡꓱ ꓥ ꓟꓲ ꓖꓳ ꓟ ꓙ ꓡꓰ ꓕꓯ ꓠꓬ ꓢꓲꓽ ꓫꓬ ꓟ ꓦ ꓐꓲ ꓡ ꓢꓴ ꓠꓬ ꓢꓲ ꓝꓲꓼ ꓡꓰ ꓐꓰ ꓗ ꓡ ꓡꓳ ꓐꓰ ꓕꓱ ꓡꓰ ꓐꓯˍ ꓡꓳ꓿ ꓢꓲ ꓝꓲꓼ ꓗ ꓡ ꓕꓯ ꓠꓬ ꓬꓲ ꓠꓬ ꓩꓴ ꓒ ꓐꓶꓽ ꓡ ꓔꓯ ꓡꓰ ꓠꓲ ꓣꓴ ꓙꓲꓽ ꓡꓯꓽ ꓘꓳ ꓑꓶꓸ ꓔ ꓟ ꓗꓷ ꓡꓰꓳ ꓐꓰ ꓕꓱ ꓡꓰ ꓐꓯˍ ꓐꓷ꓿ ꓖꓳ ꓕꓯ ꓬꓲ ꓠꓬ ꓒꓳꓽ ꓔꓴˍ ꓟ ꓘꓳ ꓒꓳꓽ ꓔꓴˍ ꓟ ꓕꓱ ꓡꓱ ꓫꓵꓽ ꓗꓷ ꓡꓳ ꓐꓰ ꓕꓱ ꓡꓰ ꓐꓯˍ ꓐꓷ꓿ ꓖꓳ ꓡꓱ ꓒꓳꓽ ꓔꓴˍ ꓟ ꓪꓴꓸ ꓠꓬꓲ ꓠꓲ ꓮ ꓡꓲ ꓗꓷ ꓡ ꓥ ꓐꓯˍ ꓠꓬ ꓬꓲ ꓠꓬ ꓬꓲ ꓠꓻ ꓓꓴ ꓓꓰꓽ ꓗꓷ ꓡꓰ ꓢꓲ ꓢꓲꓽ ꓐꓲ ꓐꓲ ꓞꓹ ꓟ ꓢꓲ ꓜꓲꓼ ꓗꓷ ꓡꓰꓳ꓿ ꓐꓯ ꓟꓴ ꓢꓲ ꓟ ꓬꓲ ꓠꓻ ꓓꓴ ꓗꓷ ꓡꓰ ꓠꓬ ꓢꓲꓽ ꓙꓲ ꓙꓳ ꓗꓷ ꓡꓰ ꓪ꓾ ꓫꓵꓽ ꓙꓲ ꓙꓳ ꓗꓷ ꓡꓰ ꓪ꓿ ꓖꓳ ꓟ ꓫꓵꓽ ꓙꓲ ꓙꓳ ꓗꓷ ꓡꓰ ꓟ ꓢꓲ ꓜꓲꓼ ꓠꓬ ꓝꓴꓲ ꓟꓽ ꓙꓳˍ ꓟ ꓤ ꓠꓱ ꓤ ꓤ ꓡꓰ ꓐꓰ ꓗꓷ ꓡꓰꓳ ꓐꓰ ꓕꓱ ꓡꓰ ꓐꓯˍ ꓡꓳ꓿ ꓖꓳ ꓟ ꓪꓴꓸ ꓠꓬꓲ ꓠꓲ ꓕꓱ ꓕꓲ ꓘꓳ ꓗꓪ ꓕꓱ ꓟ ꓢ ꓫꓵꓽ ꓐꓯˍ ꓟ ꓠꓬ ꓢꓲꓽ ꓫꓬ ꓟ ꓐꓲ ꓡ ꓕꓯ ꓠꓬ ꓣꓳꓽ ꓠꓬ ꓪꓴ-ꓢ ꓔꓯ ꓕꓲ ꓞꓲꓼ ꓕꓲ ꓑ ꓡꓯꓼ ꓙꓱ ꓑꓶꓸ ꓔ ꓟ ꓗꓷ ꓡꓰ ꓪꓴ-ꓢ ꓐꓯ ꓘꓶꓽ ꓔꓯ ꓠ ꓠꓹ ꓔ ꓢꓴ ꓗꓷ ꓡꓰ ꓖꓳ ꓡꓱ ꓢꓲ ꓠꓬꓲ ꓟꓽ ꓙꓲˍ ꓟ ꓔꓯ ꓒꓳꓽ ꓔꓴ ꓢꓴ ꓕꓱ ꓡꓰ ꓗꓷ ꓡꓰ ꓬꓲ ꓟꓶꓽ ꓗꓪ ꓠꓬ ꓒꓳꓽ ꓔꓴˍ ꓟ ꓪꓴꓸ ꓠꓬꓲ ꓠꓲ ꓠꓻ ꓓꓴ ꓡꓰ ꓫꓵꓽ ꓗꓷ ꓡꓰ ꓕꓱ ꓡꓱ ꓥ ꓟꓲ ꓬꓲ ꓟꓶꓽ ꓗꓪ ꓕꓱ ꓟ ꓠꓻ ꓓꓴ ꓢꓲ ꓒꓳꓽ ꓔꓴ ꓢꓲ ꓠꓲ ꓧꓪꓸ ꓡꓰ ꓕꓯ ꓠꓬ ꓬꓲ ꓠꓬ ꓝꓴꓲ ꓟꓽ ꓙꓳˍ ꓟ ꓤ ꓠꓱ ꓤ ꓕꓲ ꓣꓳˍ ꓡꓰ ꓐꓰ ꓗꓷ ꓡꓰꓳ ꓐꓰ ꓕꓱ ꓡꓱ ꓐꓯˍ ꓟ ꓥ ꓡꓳ꓿ ꓠꓲꓹ ꓬꓲ ꓢꓲ ꓛꓬ ꓐꓯ ꓢꓴ ꓟ ꓡꓰ ꓬꓲ ꓠꓲ ꓐꓯˍ ꓟ ꓠꓬ ꓢꓲꓽ ꓫꓬ ꓟ ꓐꓲ ꓞꓹ ꓢꓴ ꓕꓲ ꓣꓳ ꓗꓪ ꓘꓴꓽ ꓗꓪ ꓓꓵꓽ ꓡ ꓠꓬ ꓞꓳ ꓤ ꓮꓽ ꓙꓵ ꓬꓲ ꓔꓯ ꓮ ꓡꓲꓽˍ ꓡꓳ꓿ ꓞꓳ ꓤ ꓮꓽ ꓙꓵ ꓠꓲꓹ ꓟ ꓠꓬ ꓬꓲ ꓠꓯꓸꓼ ꓗꓪ ꓛꓲ ꓡꓰꓳ꓿ ꓬꓲ ꓠꓬ ꓧꓳ ꓮꓽ ꓙꓵ ꓔꓯ ꓚꓵꓽ ꓐ ꓡ ꓟ ꓧꓳ ꓚꓵꓽ ꓚꓵꓽ ꓢꓯꓼ ꓙꓳˍ ꓟ ꓧꓳˍ ꓡꓰ ꓐꓰ ꓞꓳ ꓤ ꓮꓽ ꓙꓵ ꓠꓲꓹ ꓟ ꓔꓯ ꓚꓵꓽ ꓐ ꓡ ꓡꓳ꓿ ꓖꓳ ꓟ ꓠꓬ ꓢꓲꓽ ꓫꓬ ꓟ ꓦ ꓐꓲ ꓞꓹ ꓟ ꓐꓯˍ ꓟ ꓬꓲ ꓢꓷꓸ ꓡꓰ ꓓꓳ ꓕꓲ ꓟ ꓥ ꓡꓳ ꓐꓰ ꓐꓯˍ ꓡꓳ꓿ ꓢꓴ-ꓔꓴ-ꓪꓴ ꓟꓲ ꓐꓯ ꓢꓴ ꓟ ꓡꓰ ꓐꓯˍ ꓟ ꓠꓬ ꓢꓲꓽ ꓫꓬ ꓟ ꓦ ꓐꓲ ꓢꓴ ꓠꓬ ꓬꓲ ꓫꓵꓼ ꓞꓳ ꓤ ꓕꓲ ꓣꓳ ꓡꓰ ꓟꓽ ꓙꓽ ꓟꓶ ꓠꓬꓲˍ ꓟ ꓬꓲ ꓫꓵꓼ ꓔꓯ ꓙꓽ ꓟꓶ ꓐ ꓡ ꓢꓴ ꓕꓱ ꓡꓱ ꓗꓷ ꓡ ꓡꓳ꓿ ꓖꓳ ꓕꓲ ꓣꓳ ꓠꓬ ꓬꓲ ꓕꓲ ꓞꓲꓼ ꓠꓬ ꓬꓲ ꓟꓸ ꓟꓲ ꓮꓽ ꓘꓶꓸ ꓓꓳˍ ꓟ ꓞꓳ ꓤ ꓕꓲ ꓣꓳ ꓒꓬꓱꓼ ꓡꓳ꓿ ꓕꓱ ꓡꓱ ꓫꓵꓽ ꓞꓳ ꓤ ꓠꓬ ꓞꓳ ꓤ ꓮꓽ ꓟꓬꓹ ꓠꓯꓸꓼ ꓗꓪ ꓕꓲ ꓣꓳ ꓣꓳˍ ꓓꓰꓽ ꓢꓷꓸ ꓔꓬ ꓥ꓿ ꓬꓲ ꓠꓬ ꓞꓳ ꓤ ꓮꓽ ꓙꓵ ꓐꓲ ꓶ ꓟꓲ ꓠꓯ ꓞꓽ ꓐꓳˍ ꓡꓰ ꓐꓰ ꓗꓽ ꓡꓳ ꓐꓰ ꓕꓱ ꓡꓱ ꓐꓯˍ ꓡꓳ꓿ ꓞꓳ ꓤ ꓮꓽ ꓙꓵ ꓠꓲꓹ ꓫꓵˍ ꓟ ꓡꓲꓹ ꓙꓰˍ ꓟ ꓔꓯ ꓑꓯꓹ ꓟꓶ ꓠꓹ ꓟ ꓐꓲ ꓶ ꓬꓲ ꓠꓬ ꓢꓯꓼ ꓪꓽ ꓙꓳ ꓠꓹ ꓟ ꓬꓲꓻ ꓙ ꓔ ꓙ ꓐ ꓡ ꓢꓴ ꓥ ꓡꓳ꓿ ꓕꓱ ꓡꓱ ꓐꓯ ꓔ ꓟ ꓔꓯ ꓣꓳ ꓡꓳꓸ ꓟꓳꓻ ꓪ ꓓꓽ ꓡꓳ꓿ ꓠꓲꓹ-ꓬꓲ-ꓛꓬ ꓐꓯ ꓢꓴ ꓟ ꓐꓯˍ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓡ ꓢꓴ ꓠꓬ ꓢꓴ-ꓑ-ꓟꓯ ꓐꓯˍ ꓟ ꓞꓳ ꓤ ꓠꓯꓸꓼ ꓗꓪ ꓮ ꓡꓲ ꓓꓴ ꓬꓲꓻ ꓐ ꓡ ꓢꓴ ꓞꓳ ꓤ ꓕꓱ ꓡꓱ ꓒꓬꓱꓼ ꓡ ꓡꓳ ꓐꓰ ꓕꓱ ꓡꓱ ꓐꓯˍ ꓡꓳ꓿ ꓢꓲ ꓡꓯꓽ ꓧꓳ ꓓꓶꓽ ꓡꓯꓽ ꓧꓳ ꓔꓯ ꓢꓲ ꓟꓽ ꓓ ꓓ ꓒ ꓡꓰ ꓐꓰ ꓕꓱ ꓡꓱ ꓒꓬꓱꓼ ꓡ ꓡꓳ ꓐꓰ ꓕꓱ ꓡꓱ ꓐꓯˍ ꓡꓳ꓿ ꓬꓲ ꓡꓲꓽ ꓐꓯ ꓡꓳꓹ ꓬꓰˍ ꓟ ꓠꓬ ꓟꓲ ꓠꓯ ꓗꓪ ꓢꓴ-ꓑ-ꓟꓯ ꓠꓯꓸꓼ ꓗꓪ ꓟꓽ ꓓ ꓪꓴꓽ ꓖꓴ ꓡꓰ ꓢꓴ ꓠꓬ ꓢꓲ ꓒꓽ ꓬꓰ-ꓢꓴ ꓥ ꓡꓳ ꓐꓰ ꓕꓱ ꓡꓱ ꓐꓯˍ ꓐꓷ꓿ ꓖꓳ ꓟ ꓡꓰ ꓟꓽ ꓞꓲ ꓬꓲ ꓠꓬ ꓠꓱꓸ ꓐꓯꓼ ꓙꓵꓻ ꓠꓲꓹ ꓠꓯꓸꓼ ꓗꓪ ꓟ ꓬꓲ ꓓꓵ ꓣꓱꓽ ꓢꓴ ꓐꓴ ꓔꓯ ꓥ ꓟꓲ ꓔꓯ ꓥꓳꓽ ꓐꓯ ꓠꓬ ꓐꓳ-ꓓ ꓟꓳ-ꓦ-ꓟꓯꓸ ꓕꓱ ꓡꓱ ꓫꓵꓽ ꓔꓯ ꓥ ꓟꓲ ꓢꓲꓽ ꓫꓬ ꓟ ꓦ ꓐꓲ ꓢꓴ ꓐꓰ ꓕꓱ ꓡꓱ ꓐꓯˍ ꓐꓷ꓿ ꓮ ꓡꓲꓳ ꓐꓯ ꓠꓬ ꓬꓲ ꓪꓽ ꓠꓬ ꓟꓲ ꓠꓯ ꓗꓪ ꓮ ꓡꓲ ꓓꓴ ꓓꓽ ꓟ ꓬꓲꓻ ꓐ ꓡ ꓢꓴ ꓥ ꓡꓳ ꓐꓰ ꓕꓱ ꓡꓱ ꓐꓯˍ ꓐꓷ꓿ ꓕꓱ ꓡꓱ ꓢꓯꓼ ꓙꓳ ꓪꓽ ꓠꓬꓲˍ ꓟ ꓙꓽ ꓟꓶ ꓐ ꓡ ꓟ ꓞꓳ ꓤ ꓥ ꓟ ꓪꓴꓸ ꓠꓬꓲ ꓠꓲ ꓮ ꓡꓲ ꓓꓴ ꓞꓳ ꓤ ꓕꓱ ꓡꓱ ꓒꓬꓱꓼ ꓡ ꓟ ꓥ ꓡꓳ꓿ ꓖꓳ ꓡꓱ ꓞꓳ ꓤ ꓠꓯꓸꓼ ꓗꓪ ꓮ ꓡꓲ ꓓꓴ ꓢꓯꓼ ꓪꓽ ꓟꓽ ꓙꓳˍ ꓠꓬ ꓬꓲ ꓟꓶꓽ ꓗꓪ ꓮꓸ ꓫꓵ ꓡꓰ ꓙꓲ ꓖꓴ ꓟꓽ ꓙꓳˍ ꓟ ꓬꓲꓻ ꓟꓽ ꓐ ꓡ ꓟ ꓗꓷ ꓡꓯꓼ ꓡꓳ ꓐꓰ ꓕꓱ ꓡꓱ ꓐꓯˍ ꓐꓷ꓿ ꓟꓸ-ꓘꓶ-ꓪꓯ-ꓐ ꓐꓯ ꓢꓴ ꓟ ꓠꓬ ꓢꓲꓽ ꓫꓬ ꓟ ꓦ ꓠꓬ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓡꓲꓹ ꓙꓰ ꓝꓲˍ ꓟ ꓐꓰ ꓕꓱ ꓡꓱ ꓡꓳꓸ ꓟꓳˍ ꓐꓷ꓿ ꓰ-ꓟꓷ-ꓓꓳ-ꓘꓰ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓠꓯꓸꓼ ꓗꓪ ꓟꓽ ꓓ ꓬꓳꓸ ꓙꓰˍ ꓟ ꓠꓬ ꓬꓲ ꓓꓵ ꓣꓱꓽ ꓢꓴ ꓟꓽ ꓥ꓿ ꓖꓳ ꓕꓲ ꓗꓳꓸ ꓗꓪ ꓐꓹ ꓢꓴ ꓞꓳ ꓤ ꓐꓴ ꓥ ꓡꓳ꓿ ꓬꓲ ꓜꓴꓻ ꓬꓲ ꓟꓯꓼ ꓥ ꓡꓳ ꓐꓰ ꓕꓱ ꓡꓱ ꓐꓯˍ ꓡꓳ꓿ ꓢꓲꓽ ꓫꓬ ꓟ ꓦ ꓠꓬ ꓬꓲ ꓜꓴꓻ ꓬꓲ ꓟꓯꓼ ꓠꓯꓸꓼ ꓗꓪ ꓟꓬꓱꓽ ꓬꓰˍ ꓟ ꓥ ꓡꓳ ꓐꓰ ꓕꓱ ꓡꓱ ꓐꓯˍ ꓐꓷ꓿ ꓬꓲ ꓓꓵ ꓣꓱꓽ ꓢꓴ ꓐꓯˍ ꓟ ꓠꓬ ꓕꓱ ꓟ ꓞꓳ ꓜꓴꓻ ꓞꓳ ꓟꓯꓼ ꓠꓯꓸꓼ ꓗꓪ ꓬꓲ ꓠꓬ ꓞꓳ ꓜꓴꓻ ꓞꓳ ꓟꓯꓼ ꓑꓶꓸ ꓓꓴ ꓠꓲ ꓬꓲ ꓠꓬ ꓬꓲ ꓓꓵ ꓣꓱꓽ ꓢꓴ ꓒꓬꓱꓼ ꓡ ꓟ ꓥ ꓡꓳ꓿ ꓞꓳ ꓜꓴꓻ ꓞꓳ ꓟꓯꓼ ꓠꓯꓸꓼ ꓗꓪ ꓬꓲ ꓟꓽ ꓛꓲ ꓡ ꓠꓬ ꓬꓲ ꓠꓬ ꓬꓲ ꓓꓵ ꓣꓱꓽ ꓢꓴ ꓟꓽ ꓒꓬꓱꓼ ꓡ꓿ ꓬꓲ ꓡꓲ ꓐꓯ ꓠꓲꓹ ꓫꓵˍ ꓟ ꓥ ꓐꓷ꓿ ꓖꓳ-ꓢꓲ-ꓔ-ꓡꓲ-ꓐꓳ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓐꓲ ꓞꓹ ꓢꓴ ꓠꓬ ꓢꓴ ꓔꓯ ꓬꓲ ꓓꓵ ꓣꓱꓽ ꓐ ꓡ ꓟ ꓥ ꓢꓲ ꓬꓲ ꓓꓵ ꓣꓱꓽ ꓐ ꓡ ꓢꓴ ꓥ ꓡꓳ꓿ ꓖꓳ ꓡꓱ ꓥ ꓟꓲ ꓬꓲ ꓠꓬ ꓣꓳꓽ ꓡꓰ ꓐꓰ ꓣꓳ ꓮꓽ ꓙꓵ ꓡꓰ ꓐꓰ ꓬꓲ ꓠꓯꓸꓼ ꓗꓪ ꓥ ꓟꓲ ꓢꓯꓼ ꓪꓽ ꓟꓽ ꓙꓳˍ ꓟ ꓟꓲ ꓠꓯ ꓞꓳ ꓤ ꓥ ꓡꓳ ꓐꓰ ꓕꓱ ꓡꓱ ꓐꓯˍ ꓐꓷ꓿ ꓐꓯ ꓟꓴ ꓢꓴˍ ꓟ ꓠꓬ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ꓿ ꓢꓲꓽ ꓫꓬ ꓟ ꓦ ꓐꓲ ꓞꓹ ꓥ ꓟꓲ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓢꓲꓽ ꓫꓬ ꓟ ꓦ ꓙꓱꓽ ꓓꓯ ꓟꓳꓸ ꓟꓲ ꓠꓯ ꓗꓪ ꓟ ꓟꓲ ꓠꓯ ꓞꓳ ꓤ ꓚ ꓟꓲꓽ ꓚꓱꓹ ꓗꓪ ꓢ ꓫꓵꓽ ꓒꓯꓽ ꓔ ꓟ ꓢ ꓫꓵꓽ ꓐꓱ ꓔ ꓟ ꓙꓳ ꓐꓷ꓿ ꓕꓲ ꓫꓵꓽ ꓠꓬ ꓐꓹ ꓐ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓡꓵ ꓔꓯ ꓠꓬ ꓐꓹ ꓐ ꓙꓲ ꓐꓰ ꓕꓱ ꓡꓱ ꓐꓯ ꓔ ꓐꓷ꓿ ꓠꓬꓲꓽ ꓫꓵꓽ ꓕꓲ ꓫꓵꓽ ꓠꓬ ꓤ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓫꓵꓽ ꓗꓪ ꓟ ꓤ ꓔꓲꓸ ꓙꓲ ꓐꓰ ꓕꓱ ꓡꓱ ꓐꓯ ꓔ ꓐꓷ꓿ ꓢ ꓫꓵꓽ ꓕꓲ ꓫꓵꓽ ꓠꓬ ꓢꓲꓽ ꓫꓬ ꓟ ꓦ ꓙꓲ ꓐꓯˍ ꓟ ꓕꓱ ꓟ ꓠꓬ ꓢꓲꓽ ꓫꓬ ꓟ ꓦ ꓬꓯꓼ ꓡ ꓟ ꓕꓲ ꓠꓬꓲ ꓗꓪ ꓚꓳ ꓔꓴˍ ꓟ ꓢꓲꓽ ꓫꓬ ꓟ ꓦ ꓙꓲ ꓐꓰ ꓕꓱ ꓡꓱ ꓐꓯ ꓔ ꓟ ꓥ ꓐꓷ꓿ ꓖꓳ ꓟ ꓡꓰ ꓐꓰ ꓕꓲ ꓡꓰ ꓕꓲ ꓐꓱ ꓠꓲ ꓐꓯˍ ꓟ ꓠꓬ AD 1500 ꓘꓳꓼ ꓛꓲ ꓗꓪ ꓠꓬ ꓤ ꓔꓲꓸ ꓙꓲ ꓐꓰ ꓕꓱ ꓡꓱ ꓤ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯˍ ꓐꓷ꓿ ꓖꓳ ꓟ ꓠꓬ ꓘꓴ ꓜꓲ ꓞꓳ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓙꓲ ꓐꓯˍ ꓟ ꓥ ꓡꓳ꓿ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓯꓸꓼ ꓗꓪ ꓙꓳ ꓙ ꓡꓰ ꓢꓲ ꓠꓲ ꓚꓱꓹ ꓙ ꓟ ꓣꓱꓽ ꓛꓰ ꓟꓽ ꓑꓯꓹ ꓟꓶ ꓐꓯˍ ꓟ ꓬꓲ ꓙꓲ ꓥ ꓡꓳ꓿ ꓕꓱ ꓡꓱ ꓖꓳ ꓟ ꓔꓯ ꓬꓲ ꓓꓵ ꓛꓬ ꓢꓲ ꓠꓲ ꓘꓴ ꓜꓲ ꓞꓳ ꓢꓯꓸ ꓔꓬ ꓟ ꓙꓲ ꓥ ꓡꓳ꓿ ꓖꓳ ꓡꓱ ꓥ ꓟꓲ 1500 ꓘꓳꓼ ꓗꓲꓸ ꓠꓬꓲꓸ ꓢꓲ ꓗꓪ ꓙꓲ-ꓢꓴ ꓢꓲ ꓤ ꓐꓴ ꓠꓯꓸꓼ ꓗꓪ ꓒꓳꓽ ꓔꓴˍ ꓟ ꓕꓱ ꓡꓱ ꓗꓷ ꓡꓰ ꓕꓯ ꓠꓬ ꓕꓱ ꓟ ꓔꓯ ꓠꓬ ꓢꓲꓽ ꓫꓬ ꓟ ꓦ ꓙꓲ ꓐꓰ ꓕꓱ ꓡꓱ ꓐꓯ ꓡꓳ ꓫꓵꓽ ꓙꓳ ꓐꓷ꓿ ꓖꓳ ꓟ ꓠꓬ ꓒꓳꓽ ꓔꓴ ꓢꓴ ꓡꓰ ꓐꓯˍ ꓟ ꓫꓸ ꓪ ꓘꓶꓽ ꓕꓲ ꓘꓶꓽ ꓥ ꓡꓳ꓿ ꓘꓴ ꓜꓲ ꓞꓳ ꓠꓯꓸꓼ ꓗꓪ ꓘꓴ ꓜꓲ ꓞꓳ ꓢ ꓫꓵꓽ ꓙꓳˍ ꓡꓳ ꓐꓰ ꓕꓱ ꓡꓱ ꓐꓯˍ ꓡꓳ꓿ ꓝꓲ ꓓꓴ ꓒꓲ-ꓕꓱ ꓘꓴ ꓜꓲ ꓞꓳ꓾ ꓝꓲ ꓓꓴ ꓒꓳ-ꓡꓳ ꓘꓴ ꓜꓲ ꓞꓳ꓾ ꓝꓲ ꓓꓴ ꓙꓲ ꓐꓯˍ ꓟ ꓢꓲꓽ ꓫꓬ ꓟ ꓙꓲ ꓐꓯˍ ꓟ ꓘꓴ ꓜꓲ ꓞꓳ ꓐꓰ ꓕꓱ ꓡꓱ ꓐꓯˍ ꓟ ꓙꓳ ꓐꓷ꓿ ꓖꓳ ꓡꓱ ꓢꓲ ꓠꓲ ꓒꓲ-ꓕꓱ ꓘꓴ ꓜꓲ ꓞꓳ ꓐꓯˍ ꓟ ꓠꓬ ꓡꓱ ꓫꓵꓽ ꓔꓯ ꓐꓯˍ ꓥ ꓐꓯˍ ꓠꓬ ꓗ-ꓕꓳ-ꓡꓲ ꓘꓴ ꓜꓲ ꓞꓳ ꓔꓯ ꓐꓯ ꓢꓲ ꓠꓲ ꓒꓳ-ꓡꓳ ꓘꓴ ꓜꓲ ꓞꓳ ꓐꓯˍ ꓟ ꓠꓬ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓝꓮꓲ ꓕꓲ ꓫꓵꓽ ꓐꓯ ꓠꓬ ꓒꓳꓽ ꓔꓴˍ ꓟ ꓘꓴ ꓜꓲ ꓞꓳ ꓐꓯˍ ꓟ ꓬꓲ ꓙꓲꓽ ꓔꓯ ꓐꓯ ꓠꓲꓹ ꓫꓵˍ ꓟ ꓥ ꓐꓷ꓿ ꓬꓳ-ꓦ ꓘꓴ ꓜꓲ ꓞꓳ ꓐꓯˍ ꓟ ꓠꓬ ꓬꓳ-ꓦ ꓘꓴ ꓜꓲ ꓞꓳ ꓐꓯˍ ꓟ ꓥ ꓐꓷ꓿ ꓬꓳ-ꓦ ꓘꓴ ꓜꓲ ꓞꓳ ꓐꓯˍ ꓟ ꓠꓬ ꓮꓸ ꓫꓵ ꓥꓯ ꓐꓯˍ ꓠꓬ ꓳ-ꓓꓳ-ꓓꓳ-ꓢ ꓐꓯˍ ꓟ ꓘꓴ ꓜꓲ ꓞꓳ ꓔꓯ ꓐꓯˍ ꓟ ꓥ ꓐꓷ꓿ ꓕꓱ ꓡꓱ ꓘꓴ ꓞꓳ ꓔꓯ ꓢ ꓫꓵꓽ ꓕꓱ ꓡꓱ ꓒꓯꓽ ꓔ ꓟ ꓙꓳ꓾ ꓕꓱ ꓡꓱ ꓐꓯ ꓔ ꓟ ꓙꓳˍ ꓐꓷ꓿ ꓖꓳ ꓡꓱ ꓢꓲ ꓠꓬ ꓮ ꓟꓶ ꓕꓲ ꓞꓲꓼ ꓗꓪ ꓢꓳ ꓡꓰ ꓐꓯ ꓡ ꓟ ꓠꓬ ꓮ ꓡꓲ ꓐꓰ ꓫꓵꓽ ꓙꓳˍ ꓐꓷ ꓥꓯ ꓐꓯˍ ꓠꓬ ꓘꓶꓽ ꓫꓵꓽ ꓡꓵ ꓠꓬ ꓐꓹ ꓐ ꓪꓴ-ꓢ ꓙꓵꓻ ꓥ ꓪ꓿ ꓝꓮꓲ ꓢꓲ ꓒꓽ ꓬꓰ-ꓢꓴ ꓟꓲ ꓠꓯ ꓗꓪ ꓬꓲꓼ ꓡ ꓢꓲ ꓠꓲ 1500 ꓦ ꓗꓪ ꓛꓲ ꓠꓬ ꓗ-ꓔꓳ-ꓡꓲ ꓘꓴ ꓜꓲ ꓞꓳ ꓙꓵꓻ ꓥ ꓪ꓿ 1500 ꓦ ꓙ ꓡꓰ ꓕꓯ ꓠꓬ ꓢꓲꓽ ꓫꓬꓹ ꓟ ꓦ ꓙꓵꓻ ꓥ ꓪ ꓐꓰ ꓕꓱ ꓡꓱ ꓐꓯˍ ꓐꓷ꓿ ꓖꓳ ꓡꓱ ꓥ ꓟꓲ ꓠꓬꓲꓸ ꓠꓬꓲ ꓠꓬ ꓢꓲꓽ ꓫꓬꓹ ꓟ ꓦ ꓙꓵꓻ ꓐꓯˍ ꓟ ꓠꓱꓸ ꓐꓯꓼ ꓘꓴ ꓜꓲ ꓞꓳ ꓒꓳꓽ ꓔꓴˍ ꓟ ꓙꓵꓻ ꓐꓰ ꓕꓱ ꓡꓱ ꓐꓯ ꓡ ꓟ ꓙꓳ ꓐꓷ꓿ ꓖꓳ ꓡꓱ ꓢꓲ ꓠꓬꓲ ꓠꓬꓲꓸ ꓠꓬꓲ ꓠꓬ ꓖꓳ ꓟ ꓗꓪ ꓙꓳ ꓙ ꓡꓰ ꓢꓲ ꓠꓱꓸ ꓐꓯꓼ ꓙꓵꓻ ꓠꓲꓹ꓾ ꓠꓱꓸ ꓐꓯꓼ ꓙꓵꓻ ꓠꓲꓹ ꓐꓯˍ ꓟ ꓠꓬ ꓲ-ꓢ-ꓡꓲ꓾ ꓐꓳ-ꓓ꓾ ꓦꓲ-ꓓꓴ ꓕꓱ ꓡꓱ ꓐꓯˍ ꓟ ꓙꓵꓻ ꓐꓯˍ ꓟ ꓕꓱ ꓡꓱ ꓫꓵꓽ ꓐꓯ ꓠꓲꓹ ꓫꓵˍ ꓟ ꓥ ꓪ꓿ ꓐꓯ ꓟꓴ ꓢꓯꓸ ꓟ ꓢꓲꓽ ꓫꓬꓹ ꓟ ꓠꓬ ꓮꓽ ꓠꓱ ꓕꓯ ꓠꓬ ꓐꓹ ꓐ ꓦ ꓗꓪ ꓐꓰ ꓟꓬꓱꓽ ꓬꓰˍ ꓟ ꓗꓯꓸ ꓠꓬꓲ ꓗꓯꓸ ꓠꓬꓲ ꓮ ꓤ ꓠꓬ ꓢꓲ ꓒꓽ ꓬꓰ-ꓢꓴ ꓦ ꓠꓯꓸꓼ ꓗꓪ ꓐꓰ ꓢꓲꓽ ꓫꓬꓹ ꓟ ꓠꓬ ꓟꓬꓱꓽ ꓬꓰ ꓔꓬ ꓡꓳ꓿ ꓗꓯꓸ ꓠꓬꓲ ꓠꓬ ꓘꓴ ꓜꓲ ꓞꓳ ꓔꓯ ꓒꓳꓹ ꓔꓴ ꓢꓴ ꓠꓯꓸꓼ ꓗꓪ ꓛꓲ ꓢꓲꓽ ꓫꓬꓹ ꓟ ꓠꓬ ꓟꓬꓱꓽ ꓬꓰ ꓡ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓠꓬ ꓠꓱꓸ ꓐꓯꓼ ꓙꓵꓻ ꓠꓲꓹ ꓔꓯ ꓥ ꓟꓲ ꓠꓱꓸ ꓐꓯꓼ ꓙꓵꓻ ꓠꓲꓹ ꓐꓰ ꓕꓲ ꓪꓺꓼ ꓟꓬꓱꓽ ꓬꓰ ꓠꓹ ꓟ ꓠꓱꓸ ꓐꓯꓼ ꓙꓵꓻ ꓠꓲꓹ ꓗꓪ ꓥ ꓟꓲ ꓚꓱꓽ ꓙ ꓟ ꓣꓱꓽ ꓛꓰ ꓙꓳˍ ꓐꓷˍ ꓥꓳ ꓐꓰ ꓕꓱ ꓡꓱ ꓓꓵꓽ ꓙꓽ ꓡ ꓟ ꓪꓴꓸ ꓠꓬꓲ ꓠꓲ ꓠꓬꓲꓸ ꓠꓬꓲ ꓢꓲꓽ ꓫꓬꓹ ꓟ ꓠꓬ ꓠꓱꓸ ꓐꓯꓼ ꓙꓵꓻ ꓠꓲꓹ ꓗꓪ ꓛꓲ ꓟꓬꓱꓽ ꓬꓰ ꓔꓬ ꓡꓳ ꓐꓰ ꓠꓬꓲꓸ ꓠꓬꓲ ꓕꓱ ꓡꓱ ꓐꓯˍ ꓟ ꓙꓳ ꓡ ꓐꓷ꓿ ꓕꓱ ꓟ ꓠꓬ ꓢꓲꓽ ꓫꓬꓹ ꓟ ꓚꓱꓹ ꓔꓯ ꓟꓳꓸ ꓠꓬꓲꓸ ꓠꓬꓲ ꓦ ꓕꓲ ꓒꓳꓹ ꓔꓯ ꓢꓲ ꓗꓪ ꓢꓷꓸ ꓠꓲꓹ ꓙꓳ ꓒ ꓐꓴˍ ꓐꓰ ꓠꓬꓲꓸ ꓠꓬꓲ ꓐꓯ ꓔ ꓟ ꓚꓱꓹ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓕꓱ ꓕꓲ ꓑ ꓗꓪ ꓠꓬ ꓟꓴ ꓗꓪ ꓡꓰ ꓫꓴ ꓒꓴ ꓖꓶ ꓓꓴ ꓬꓲ ꓚꓲ ꓥ ꓡꓳ꓿ RVA ꓡꓲ ꓢꓴ ꓢꓰ ꓔꓯ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓝꓲ ꓠꓬꓲ ꓙ ꓐꓴ ꓮꓽ ꓙꓵ ꓢꓴ ꓐꓱ ꓶ ꓟꓴ ꓖꓪ ꓐꓳ ꓒ ꓮ ꓞꓲ ꓡꓰ ꓐꓳ ꓔ ꓢꓲ ꓟꓴ ꓖꓪ ꓒ ꓜꓽ ꓓꓲ ꓡꓰ ꓗꓪ ꓔ ꓟ ꓟꓴ ꓗꓴꓸ ꓐꓰ ꓕꓲ ꓡꓬ ꓐꓯˍ ꓟ ꓟꓴ ꓗꓪ ꓡꓰ ꓫꓴ ꓔꓯ RVA ꓡꓲ ꓢꓴ ꓢꓰ ꓔꓯ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓝꓲ ꓠꓬꓲ ꓙ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓠꓯꓼ ꓠꓯꓼ ꓕꓯ ꓟꓴ ꓗꓴꓸ ꓐꓰ ꓕꓲ ꓡꓬ ꓢꓲ ꓙꓽ ꓙ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴꓸ ꓐꓰ ꓕꓲ ꓡꓬ ꓠꓬꓲ ꓬꓲ ꓠꓹ ꓟ ꓙꓽ ꓟꓲ ꓟꓶꓽ ꓘꓶꓽ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱꓸ ꓠꓬꓲ ꓬꓲ ꓔꓬ ꓟ ꓡꓲ ꓐꓰ ꓕꓲ ꓤꓶꓻ ꓡꓱꓸ ꓢꓲ ꓙꓬ ꓔꓬ ꓓꓳ ꓖꓶ ꓙꓳ ꓫꓱ ꓙꓳˍ ꓟ ꓢꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓠꓯꓼ ꓠꓯꓼ ꓕꓯ ꓟꓴ ꓗꓴꓸ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮꓽ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴꓸ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶꓽ ꓘꓶꓽ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ